ꓞꓳ ꓤ ꓤꓲ ꓐꓯˍ ꓟ ꓠꓬ ꓮꓸ ꓫꓵ ꓥ ꓡ꓾ ꓮ ꓡꓲ ꓗꓪ ꓝꓴꓸ ꓡ ꓡ꓾ ꓮ ꓡꓲ ꓗꓪ ꓙꓰ ꓔꓬ ꓡ꓾ ꓮꓸ ꓫꓵ ꓑꓶꓸ ꓓꓴ ꓫꓸ ꓔꓬ ꓡ꓾ ꓠ ꓠꓬꓲ ꓘꓶꓽ ꓕꓱ ꓟ ꓔꓯ ꓠꓴ ꓒꓳꓹ ꓗꓪ ꓡ꓿ ꓕꓱ ꓕꓲ ꓠꓽ ꓪꓴ-ꓢ ꓟꓸ ꓟꓲ ꓟꓸ ꓖꓽ ꓗꓪ ꓠꓬ Life in Christ ꓐꓰ ꓐꓯˍ ꓟ ꓢꓲ ꓒꓽ ꓬꓰ-ꓢꓴ ꓠꓯꓸꓼ ꓗꓪ ꓞꓳ ꓤ ꓤꓲ ꓐꓰ ꓐꓯˍ ꓟ ꓢ ꓕꓱ ꓟ ꓢꓲ ꓠꓯꓸ ꓘꓶꓽ ꓗꓪ ꓓꓵꓽˍ ꓟ ꓚꓱꓹ ꓔꓯ ꓐꓯ ꓟꓴ ꓖꓶ ꓠꓲꓹ ꓫꓵˍ ꓡꓳ꓿ ꓣꓳ ꓟꓲ ꓠꓬ ꓞꓳ ꓤ ꓠꓬ ꓪꓴ-ꓢ ꓦ ꓐꓬꓱꓽ ꓗꓪ ꓐꓰ ꓚꓰꓼ ꓔ ꓟ ꓟꓶˍ ꓡꓳ꓿ ꓮꓽ ꓙꓵ ꓠꓬ ꓢꓲ ꓒꓽ ꓬꓰ-ꓢꓴ ꓠꓯꓸꓼ ꓗꓪ ꓚꓰꓼ ꓔ ꓟ ꓟꓶ ꓢꓲ ꓠꓬꓲ ꓬꓲ ꓠꓯꓸꓼ ꓘꓶꓽ ꓗꓪ ꓡꓰ ꓫꓸ ꓓꓻˍ ꓡꓳ꓿ ꓞꓳ ꓤ ꓠꓬ ꓪꓴ-ꓢ ꓐꓯ ꓘꓶꓽ ꓗꓪ ꓐꓰ ꓒꓬꓱꓼ ꓡ ꓡꓳ꓿ ꓬꓲ ꓔꓱꓹ ꓬꓲ ꓒꓬꓱꓼ ꓡ ꓫꓱꓽ ꓟꓽ ꓙꓳ꓾ ꓔꓬ ꓟꓬꓱꓽ ꓗꓪ ꓐꓰ ꓒꓬꓱꓼ ꓡ ꓫꓱꓽ ꓟꓽ ꓙꓳ꓿ ꓕꓱ ꓟ ꓠꓬ ꓥꓳ ꓠꓴꓽ ꓙꓵꓻ ꓠꓬꓲ ꓥ ꓡꓳ꓿ ꓪꓴ-ꓢ ꓠꓬ ꓬꓲ ꓒꓬꓱꓽ ꓔꓯ ꓫꓱꓸ ꓟ ꓞꓳ ꓤ ꓔꓯ ꓚꓰꓼ ꓔ ꓟ ꓑꓶꓸ ꓓꓴ ꓞꓳ ꓤ ꓮꓽ ꓙꓵ ꓡꓱꓸ ꓠꓬ ꓪꓴ-ꓢ ꓶꓻ ꓒꓬꓱꓽ ꓓꓻˍ ꓡꓳ꓿ ꓪꓴ-ꓢ ꓶꓻ ꓒꓬꓱꓽ ꓔꓳꓹ ꓠꓷꓼ ꓔ ꓡꓳ꓿ ꓖꓳ ꓡꓱ ꓠꓬꓲ ꓶꓻ ꓒꓬꓱꓽ ꓖꓳ ꓟ ꓕꓲ ꓡꓰꓹꓼ ꓐꓰ ꓦ ꓥ ꓟꓲ ꓙꓳˍ ꓡꓳ꓿ ꓦ ꓶꓻ ꓒꓬꓱꓽ ꓖꓳ ꓟ ꓠꓬ ꓕꓲ ꓞꓲꓼ ꓫꓵꓻ ꓟꓽ ꓓ꓿ ꓧꓪꓽ ꓗꓳꓹ ꓓꓵꓽ ꓡꓳꓹ ꓬꓰ ꓥ ꓟꓲ ꓦ ꓖꓳ ꓟ ꓠꓬ ꓟꓽ ꓫꓵ꓿ ꓪꓴ-ꓢ ꓔꓯ ꓗꓪ ꓙꓰˍ ꓡꓳ꓿ ꓖꓳ ꓡꓱ ꓠꓬꓲ ꓞꓳ ꓤ ꓐꓰ ꓐꓯˍ ꓟ ꓠꓬ ꓪꓴ-ꓢ ꓒꓬꓱꓽ ꓔꓯ ꓫꓱꓸ ꓟ ꓚꓰꓼ ꓔ ꓢꓲ ꓠꓬꓲ ꓦ ꓕꓲ ꓟ ꓙꓳˍ ꓡꓳ꓿ ꓦ ꓐꓰ ꓗꓳ ꓓꓱꓽ ꓠꓬ ꓕꓱ ꓡꓱ ꓐꓰ ꓠꓷꓼ ꓡ ꓘꓳ ꓓꓻˍ ꓟ ꓙꓳˍ ꓡꓳ꓿ ꓖꓳ ꓡꓱ ꓠꓬꓲ ꓪꓴ-ꓢ ꓠꓬ ꓞꓳ ꓤ ꓮꓽ ꓙꓵ ꓟ ꓬꓲ ꓠꓲꓹ ꓟ ꓠꓯꓸ ꓘꓳꓽ ꓗꓪ ꓬꓲ ꓔꓯ ꓢꓷꓸ ꓠꓹ ꓟ꓾ ꓬꓲ ꓔꓯ ꓠꓲꓹ ꓠꓵ ꓠꓹ ꓟ꓾ ꓬꓲ ꓔꓯ ꓢꓲꓼ ꓠꓹ ꓟ ꓠꓲꓹ ꓟ ꓕꓲ ꓟ ꓖꓶ ꓔ ꓡꓳ꓿ ꓖꓳ ꓡꓱ ꓠꓬꓲ ꓞꓳ ꓤ ꓠꓬ ꓠꓲꓹ ꓟ ꓖꓳ ꓟ ꓗꓪ ꓐꓰ ꓮ ꓡꓲ ꓟ ꓜꓲꓻˍ ꓥ꓾ ꓮ ꓡꓲ ꓟ ꓟꓽ ꓜꓲꓻˍ ꓟ ꓐꓯˍ ꓟ ꓔꓯ ꓬꓲ ꓢꓷꓸˍ ꓡꓳ꓿ ꓮ ꓡꓲꓳ ꓐꓯ ꓠꓬ ꓖꓳ ꓟ ꓠꓬ ꓢꓲꓽ ꓫꓬ ꓟ ꓦ ꓚꓬꓹ ꓔꓶꓸ ꓥ ꓟ ꓑꓶꓸ ꓓꓴ ꓜꓲꓻˍ ꓟ ꓟꓽ ꓜꓲꓻ ꓟ ꓔꓯ ꓬꓲ ꓢꓷꓸˍ ꓡꓳ꓿ ꓟꓽ ꓜꓲꓻ ꓟ ꓬꓰ ꓗꓳꓸ ꓙꓬ ꓕꓯ ꓬꓲ ꓠꓲꓹ ꓟ ꓠꓯꓸ ꓘꓶꓽ ꓗꓪ ꓘꓶꓻ ꓡꓶꓽ ꓗ ꓡ ꓡꓳ꓿ ꓜꓲꓻˍ ꓟ ꓬꓰ ꓬꓰˍ ꓕꓯ ꓬꓲ ꓠꓲꓹ ꓟ ꓠꓯꓸ ꓗꓪ ꓗꓹ ꓞꓲꓽˍ ꓡꓳ꓿ ꓖꓳ ꓡꓱ ꓠꓬꓲ ꓪꓴ-ꓢ ꓠꓬ ꓟꓲ ꓠꓯ ꓞꓳ ꓤ ꓔꓯ ꓠꓲꓹ ꓠꓵˍ ꓟ ꓑꓶꓸ ꓓꓴ ꓬꓲ ꓠꓬ ꓟꓲ ꓠꓯ ꓞꓳ ꓤ ꓬꓰˍ ꓟ ꓮꓽ ꓙꓵ ꓔꓯ ꓮꓸ ꓫꓵ ꓗꓽ ꓕ ꓟ ꓟꓽ ꓙꓳ꓿ ꓞꓳ ꓤ ꓠꓬ ꓪꓴ-ꓢ ꓠꓱ ꓠꓲꓹ ꓔꓯ ꓣꓱꓽ ꓒꓬꓽ ꓗꓷˍ ꓡꓳ꓿ ꓮꓸ ꓓꓯꓼ ꓐꓰ ꓬꓲ ꓪꓽ ꓠꓬ ꓪꓴ-ꓢ ꓠꓱ ꓠꓲꓹ ꓔꓯ ꓟꓽ ꓥ ꓗꓪ ꓣꓱꓽ ꓗꓷ ꓟ ꓑꓶꓸ ꓓꓴ ꓞꓳ ꓤ ꓮꓽ ꓙꓵ ꓠꓬ ꓠꓲꓽ ꓢ ꓓꓯ ꓞꓳ ꓞꓹ ꓟ ꓟꓶ ꓡꓰꓳ꓿ ꓖꓳ ꓡꓱ ꓥ ꓟꓲ ꓢꓲ ꓒꓽ ꓬꓰ-ꓢꓴ ꓠꓬ ꓬꓲ ꓫꓵꓽ ꓗꓪ ꓐꓰ ꓣꓳ ꓮꓽ ꓙꓵ ꓔꓯ ꓚꓬꓴ ꓗꓷꓳ꓿ ꓝꓮꓲ ꓕꓲ ꓧꓪꓹ ꓞꓳ ꓤ ꓮꓽ ꓙꓵ ꓠꓬ ꓢꓲ ꓒꓽ ꓬꓰ-ꓢꓴ ꓗꓪ ꓐꓰ ꓫꓸ ꓬꓲꓼ ꓡ ꓟ ꓟꓶ ꓡꓰꓳ꓿ ꓮꓽ ꓠꓱ ꓮꓸ ꓓꓯꓼ ꓐꓰ ꓬꓲ ꓪꓽ ꓔꓯ ꓚꓰꓼ ꓔ ꓟ ꓦ ꓶꓻ ꓒꓬꓱꓽ ꓖꓳ ꓟ ꓠꓬ ꓝꓴꓲ ꓗꓪ ꓐꓰ ꓐꓰꓽ ꓡꓰ ꓥ ꓟꓲ ꓢꓲ ꓒꓽ ꓬꓰ-ꓢꓴ ꓠꓯꓸ ꓘꓶꓽ ꓗꓪ ꓞꓳ ꓙꓳ ꓢꓴ ꓢꓲ ꓒꓽ ꓬꓰ-ꓢꓴ ꓔꓯ ꓙꓵꓻ ꓢꓴ ꓠꓬ ꓝꓮꓲ ꓕꓲ ꓧꓪꓹ ꓫꓬꓻ ꓡꓰˍ ꓡꓳ꓿ ꓝꓮꓲ ꓕꓲ ꓧꓪꓹ ꓣꓳ ꓛꓲ ꓠꓯꓸ ꓘꓶꓽ ꓗꓪ ꓓꓵꓽ ꓡ ꓡꓳ꓿ ꓖꓳ ꓡꓱ ꓠꓬꓲ ꓞꓳ ꓤ ꓤꓲ ꓠꓬ ꓢꓲ ꓒꓽ ꓬꓰ-ꓢꓴ ꓟꓽ ꓑꓲ ꓡ ꓫꓵꓽ ꓕꓯ ꓝꓴꓲ ꓠꓯꓸ ꓘꓶꓽ ꓗꓪ ꓔꓬ ꓟ ꓥ ꓡꓳ꓿ ꓪꓴ-ꓢ ꓔꓬ ꓗꓪ ꓝꓴꓲ ꓡ ꓥ ꓐꓯ ꓥ ꓟꓲ ꓝꓴꓲ ꓠꓯꓸ ꓘꓶꓽ ꓗꓪ ꓞꓳ ꓙꓳ ꓔꓬ ꓡꓳ꓿ ꓢꓲ ꓒꓽ ꓬꓰ-ꓢꓴ ꓬꓯꓼ ꓡ ꓗꓷ ꓗꓸ ꓠꓯꓸ ꓣꓳ ꓮꓽ ꓙꓵ ꓠꓬ ꓒꓶꓻ ꓩꓴ ꓗꓷ ꓟ ꓟꓶ ꓢꓲ ꓠꓬꓲ ꓝꓮꓲ ꓕꓲ ꓧꓪ ꓪꓴ-ꓢ ꓶꓻ ꓒꓬꓱꓽ ꓪ ꓡꓰꓳ꓿ ꓣꓳ ꓠꓲꓹ ꓟ ꓠꓯꓸ ꓘꓴꓽ ꓗꓪ ꓪꓴ-ꓢ ꓣꓳ ꓛꓰꓼ ꓣꓳ ꓛꓰꓼ ꓗꓪ ꓐꓰ ꓜꓲꓻ ꓟ ꓒꓬꓱꓼ ꓡꓳ꓿ ꓮꓸ ꓫꓵ ꓑꓶꓸ ꓓꓴ ꓥ ꓡ ꓐꓯ ꓠꓬ ꓣꓳ ꓝꓴꓲ ꓮꓽ ꓙꓵ ꓔꓯ ꓢꓲ ꓒꓽ ꓬꓰ-ꓢꓴ ꓬꓲ ꓔꓯꓹ ꓙꓰ ꓟ ꓑꓶꓸ ꓓꓴ ꓠꓬꓲꓸ ꓠꓬꓲ ꓠꓴ ꓥꓪ ꓬꓰ ꓔꓬ ꓟ ꓝꓴꓲ ꓮꓽ ꓙꓵ ꓥ ꓟꓯꓼ ꓬꓲ ꓡꓰ ꓟꓯꓻ ꓔꓯꓹ ꓙꓰꓳ꓿ ꓖꓳ ꓡꓱ ꓠꓬꓲ ꓠꓴ ꓬꓰ ꓠ ꓔ ꓟ ꓠꓬ ꓬꓲ ꓔꓯ ꓙꓵꓻ ꓢꓲ ꓠꓬꓲ ꓬꓲ ꓗꓸ ꓠꓯꓸ ꓞꓳ ꓠꓹ ꓟ ꓡꓰ ꓥ ꓡꓳ꓿ ꓤ ꓠꓬꓲ ꓤ ꓐꓴ ꓞꓳ ꓤ ꓐꓯ ꓟ ꓠꓬ ꓪꓴ-ꓢ ꓔꓬ ꓗꓪ ꓝꓴꓸ ꓡ ꓢꓲ ꓠꓬꓲ ꓪꓴ-ꓢ ꓐꓱ ꓶ ꓫꓸ ꓔꓬ ꓠꓹ ꓟ ꓐꓰ ꓪꓴ-ꓢ ꓠꓯꓸ ꓘꓴꓽ ꓗꓪ ꓞꓳ ꓜꓴꓻ ꓠꓹ ꓟ ꓐꓰ ꓪꓴ-ꓢ ꓔꓬ ꓗꓪ ꓙꓲ ꓠꓹ ꓟ ꓥ ꓡꓳ꓿ ꓞꓳ ꓤ ꓕꓲ ꓣꓳ ꓠꓬ ꓬꓲ ꓮ ꓡꓲ ꓗꓪ ꓝꓴꓸ ꓡ ꓡ ꓐꓯ ꓟ ꓟꓽ ꓢꓷꓸ ꓠꓬ ꓬꓲ ꓫꓸ ꓔꓬ ꓟ ꓠꓬ ꓬꓲ ꓖꓳꓽ ꓥꓳ꓿ ꓞꓳ ꓤ ꓕꓲ ꓣꓳ ꓟ ꓠꓬ ꓬꓲ ꓮ ꓡꓲ ꓗꓪ ꓙꓲ ꓔꓬ ꓡ ꓮꓸ ꓫꓵ ꓑꓶꓸ ꓓꓴ ꓫꓸ ꓔꓬ ꓡ ꓐꓯ ꓟ ꓟꓽ ꓢꓷꓸ ꓠꓬ ꓬꓲ ꓞꓳ ꓜꓴꓻ ꓔꓬ ꓟ ꓠꓬ ꓖꓳ ꓡꓱ ꓠꓬꓲ ꓠꓬꓲꓸ ꓠꓬꓲ ꓠꓴ ꓥꓪ ꓢꓲ ꓒꓽ ꓬꓰ-ꓢꓴ ꓔꓬ ꓗꓪ ꓝꓴꓸ ꓡ ꓢꓲ ꓠꓬꓲ ꓬꓲ ꓶꓻ ꓒꓬꓱꓽ ꓐꓰ ꓕꓲ ꓡꓰꓹꓼ ꓚꓰꓼ ꓔ ꓟ ꓟꓶ ꓟ ꓑꓶꓸ ꓓꓴ ꓬꓲ ꓠꓯꓸ ꓘꓴꓽ ꓗꓪ ꓞꓳ ꓜꓴꓻ ꓢꓲ ꓠꓬꓲ ꓜꓲꓻ ꓫꓬ ꓟ ꓠꓲꓹ ꓟ ꓗꓹ ꓞꓲꓽ ꓟ ꓞꓳ ꓤ ꓤꓲ ꓗꓪ ꓐꓰ ꓞꓳ ꓜꓴꓻ ꓙꓰ ꓠꓹ ꓟ ꓐꓱ ꓶ ꓫꓬꓼ ꓕꓱ ꓙꓰ ꓡꓯ ꓢꓸ ꓟꓳ꓿